ꯑꯩꯁꯦ ꯅꯨꯡꯁꯤꯌꯦ꯫ ꯅꯪꯁꯦ ꯑꯩ ꯅꯨꯡꯁꯤꯌꯦꯕ꯫ ꯅꯪꯁꯦ ꯑꯩ ꯅꯨꯡꯁꯤꯌꯦ꯫ ꯑꯗꯨ ꯑꯩꯅ ꯅꯪ ꯊꯃꯣꯏ ꯁꯦꯡꯅ ꯑꯁꯦꯡꯕꯒꯤ ꯅꯨꯡꯁꯤ꯫ ꯁꯦ, ꯅꯝꯃꯁꯦ, ꯚꯤꯗꯤꯑꯣꯁꯦ꯫ ꯊꯃꯣꯏ ꯁꯦꯡꯅ ꯍꯤꯡꯆꯥꯕꯤ ꯁꯥꯔꯁꯤ ꯇꯥꯏꯉꯣ꯫ ꯑꯗꯨ ꯅꯨꯡꯁꯤꯕ꯭ꯔꯣ ꯑꯁꯦꯡꯕ? ꯑꯁꯦꯡꯕ ꯅꯨꯡꯁꯤ꯫ ꯄꯥꯝꯃꯦꯀꯣ? ꯄꯥꯝꯃꯦ꯫ ꯂꯩꯁꯤꯜꯂꯒꯦ꯫ ꯂꯩꯁꯤꯜꯂꯣ, ꯂꯩꯁꯤꯜꯂꯣ꯫ ꯉꯁꯤꯗꯒꯤ꯫ ꯉꯁꯤꯗꯒꯤ ꯂꯩꯁꯤꯜꯂꯣ꯫ ꯑꯩ ꯑꯗꯨꯅ ꯐꯔꯅꯤꯌꯦ꯫ ꯑꯩꯅ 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 ꯀꯥꯏ ꯂꯩꯍꯧꯒꯦ? ꯍꯧꯖꯤꯛꯇ ꯄꯥꯏꯔꯝꯗꯥꯏꯅꯦ꯫ ꯑꯗꯨꯒꯨꯝꯂꯕ ꯑꯩꯈꯣꯏꯒꯤ ꯇꯥꯃꯣ ꯈꯨꯂꯥꯏꯕꯣꯏ ꯊꯦꯡꯅꯔꯦ꯫ ꯊꯦꯡꯅꯕꯁꯦ ꯌꯥꯝꯅ ꯅꯨꯡꯉꯥꯏꯌꯦ꯫ ꯌꯥꯝꯅ ꯈꯤꯇꯪ, ꯃꯥꯁꯦ ꯈꯤꯇꯪ ꯏꯃꯣꯁꯅꯦꯜ ꯑꯣꯏꯔꯝꯃꯦ꯫ ꯏꯃꯣꯁꯅꯦꯜ ꯑꯣꯏꯕꯗꯣ ꯉꯁꯤꯁꯦ ꯃꯥ ꯊꯋꯥꯏ ꯅꯨꯡꯉꯥꯏꯔꯝꯗꯕꯗꯣ ꯉꯁꯤꯗꯤ ꯅꯨꯡꯉꯥꯏꯍꯜꯂꯒꯦ ꯑꯩ ꯂꯥꯛꯄꯗ꯫ ꯑꯗꯣ ꯑꯃꯨꯛꯇꯗꯤ ꯅꯣꯛꯎꯗꯅ꯫ ꯑꯣꯄꯣꯖꯤꯠꯅꯤ ꯄꯨꯔꯥ꯫ ꯑꯗꯨꯃꯥꯏꯅ ꯅꯣꯛꯄꯗꯤ ꯁꯨꯃꯥꯏ ꯁꯨꯃꯥꯏꯅ ꯅꯣꯛꯎꯁꯦ ꯇꯥꯏꯉꯣ꯫ ꯈꯔ ꯁꯥꯎ ꯁꯥꯎꯅ ꯅꯣꯛꯑꯣ꯫ ꯃꯥꯒꯤ ꯈꯨꯅꯣꯛꯁꯦ ꯅꯣꯛꯑꯣ꯫ ꯍꯦ, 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 ꯍꯦ꯫ ꯀꯩꯅꯣ ꯇꯧꯕ ꯌꯥꯏꯅ ꯄꯪꯇꯧ ꯇꯧꯔꯛꯀꯅꯨ꯫ ꯌꯥꯔꯦꯕ꯫ ꯇꯧꯕ ꯌꯥꯏꯌꯦꯅꯅꯦ, ꯄꯪꯇꯧ ꯇꯧꯔꯛꯀꯅꯨ꯫ ꯃꯥꯅꯦ꯫ ꯇꯧꯕ ꯌꯥꯏꯌꯦꯅ ꯄꯪꯇꯧ ꯇꯧꯔꯛꯀꯅꯨ꯫ ꯈꯪꯉꯕ? ꯅꯊꯤꯕꯥꯛ ꯁꯦꯒꯥꯏꯒꯅꯤ꯫ ꯅꯊꯤꯕꯥꯛ ꯁꯦꯒꯥꯏꯒꯅꯤ, ꯈꯪꯉꯕ? ꯃꯉꯣꯟꯗꯔ ꯁꯦꯒꯥꯏꯗꯣꯏꯁꯦ? ꯅꯪꯅ ꯍꯥꯏꯗꯣ ꯀꯅꯥꯗꯅꯣ? ꯅꯊꯤꯕꯥꯛ ꯁꯦꯒꯥꯏꯒꯅꯤ꯫ ꯑꯗꯨ ꯀꯅꯥꯗꯅꯣ ꯁꯦꯒꯥꯏꯗꯣꯏꯗꯣ? ꯅꯉꯣꯟꯗ꯫ ꯀꯔꯤꯒꯤ? ꯑꯩ ꯅꯊꯤꯕꯥꯛ ꯁꯦꯒꯥꯏꯒꯅꯤ꯫ ꯀꯔꯤꯒꯤꯅꯣꯕꯗꯣ? ꯑꯩ ꯁꯛꯀꯅꯤ ꯌꯥꯝ꯫ ꯅꯪ ꯑꯩ ꯅꯨꯡꯁꯤ ꯍꯥꯏꯗꯥꯏꯅꯦ? ꯍꯣꯏ꯫ ꯑꯗꯨ ꯀꯩꯒꯤ ꯊꯕꯥꯛ ꯁꯦꯒꯥꯏꯗꯣꯏꯕ? ꯑꯗꯨꯗꯤ ꯅꯨꯡꯁꯤꯕꯗꯤ ꯅꯊꯤꯕꯥꯛ ꯁꯦꯒꯥꯏꯒꯅꯤ꯫ I love you. ꯇꯥꯏꯉꯣ, acting ꯑꯝꯇꯪ ꯇꯧꯁꯜꯂꯣ꯫ ꯇꯥꯏꯉꯣꯒꯤ ꯑꯦꯛꯇꯤꯡ ꯑꯃꯃꯨꯛ꯫ ꯇꯥꯃꯣ, ꯅꯨꯡꯁꯤ ꯑꯃꯨꯛꯇ ꯍꯥꯏꯔꯛꯑꯣ꯫ ꯅꯨꯡꯁꯤꯌꯦ꯫ ꯊꯃꯣꯏꯁꯦ ꯄꯤꯊꯣꯛꯑꯒꯦ꯫ ꯊꯃꯣꯏꯁꯦ ꯑꯁꯦꯡꯕꯒꯤ ꯅꯨꯡꯁꯤꯌꯦ ꯑꯩ꯫ ꯑꯩꯒꯤ ꯊꯃꯣꯏꯁꯦ ꯄꯤꯊꯣꯛꯑꯒꯦ ꯑꯩꯈꯣꯏ ꯇꯥꯃꯣꯗ꯫ ꯄꯤꯊꯣꯛꯑꯣ꯫ ꯑꯁꯦꯡꯕꯔꯣ? ꯄꯤꯊꯣꯛꯑꯣ ꯀꯥꯏ꯫ ꯑꯁꯦꯡꯕꯅꯦ, ꯄꯤꯊꯣꯛꯑꯣ꯫ ꯑꯗꯨꯗꯤ ꯆꯦꯜꯂꯁꯤ ꯂꯥꯛꯑꯣ꯫ ꯆꯦꯜꯂꯁꯤ ꯂꯥꯛꯑꯣ꯫ ꯇꯥꯏꯉꯣ꯫ ꯑꯩ ꯍꯥꯔꯦ꯫ ꯁꯦ, ꯚꯥꯏ, ꯁꯦ, ꯚꯤꯗꯤꯑꯣ ꯅꯝꯕ ꯇꯧꯔꯁꯤ꯫ ꯃꯥ ꯇꯝꯅꯕ ꯁꯥꯁꯤ, ꯁꯦ꯫ ꯑꯗꯨꯗꯤ ꯃꯌꯥꯝ ꯍꯧꯖꯤꯛ ꯃꯥꯁꯦ ꯁꯤꯗ ꯚꯤꯗꯤꯑꯣ ꯅꯝꯕ ꯍꯧꯔꯒꯦ ꯑꯝꯇ ꯍꯥꯏꯔꯛꯑꯣ ꯁꯦ꯫ ꯇꯨꯃꯤꯟꯅ, ꯑꯗꯨ ꯀꯔꯤ? ꯚꯥꯏ, ꯚꯥꯏ꯫ ꯍꯥ? ꯁꯤꯗꯤ ꯂꯥꯏꯚꯅꯦꯕ, ꯁꯤꯗ ꯚꯤꯗꯤꯑꯣ ꯅꯝꯕ ꯍꯧꯔꯒꯦ ꯑꯝꯇ ꯍꯥꯏꯔꯛꯑꯣꯕ꯫ ꯚꯤꯗꯤꯑꯣ ꯅꯝꯕ ꯍꯧꯔꯒꯦ꯫ ꯉꯁꯤꯒꯤ꯫ ꯉꯁꯤꯒꯤ ꯚꯤꯗꯤꯑꯣ ꯅꯝꯕ ꯍꯧꯔꯒꯦ꯫ ꯑꯩꯈꯣꯏ DSP ꯊꯣꯏꯊꯣꯏꯒꯤ꯫ ꯑꯩꯈꯣꯏ ꯁꯥꯏꯒ ꯀꯩꯒ ꯚꯤꯗꯤꯑꯣ ꯅꯝꯕ ꯑꯩꯈꯣꯏ ꯁꯥꯏ ꯇꯥꯏꯉꯣ ꯍꯥꯏꯌꯣ꯫ ꯑꯩꯈꯣꯏ ꯁꯥꯏ ꯇꯥꯏꯉꯣꯒ ꯚꯤꯗꯤꯑꯣ ꯍꯧꯔꯒꯦ꯫ ꯑꯗꯨ ꯅꯪ ꯁꯥꯏꯁꯦ ꯀꯅꯥꯅꯣ? ꯈꯨꯗꯣꯝ ꯃꯤꯗꯨ ꯊꯤꯜꯂꯛꯎꯅꯦ꯫ ꯑꯩ ꯁꯥꯏꯁꯦ ꯀꯅꯥꯅꯣ? ꯑꯩ ꯁꯥꯏꯁꯦ꯫ ꯀꯅꯥ ꯂꯩꯒꯦ ꯁꯤꯗ? ꯑꯩ ꯁꯥꯏꯁꯦ ꯀꯅꯥꯅꯣ? ꯀꯅꯥ ꯂꯩꯒꯦ ꯁꯤꯗ? ꯅꯅꯥꯛꯇ ꯀꯅꯥ ꯂꯩꯒꯦ? ꯑꯣ, ꯅꯪꯅꯤ, ꯅꯪ꯫ ꯑꯩ ꯁꯥꯏꯗꯤ ꯅꯪ꯫ ꯑꯣ ꯏꯃꯥ, ꯑꯩ ꯋꯥꯗꯝ ꯁꯤꯗꯣꯔꯦ꯫ ꯅꯪꯒꯤ, ꯇꯥꯏꯉꯣ, ꯅꯪꯒꯤ ꯈꯨꯅꯣꯛꯇꯨꯗ ꯅꯣꯔꯊ ꯑꯃꯦꯔꯤꯀꯥ ꯃꯥꯟꯕ ꯑꯃ ꯌꯥꯎꯋꯤꯀꯣ꯫ ꯅꯣꯛꯄꯗ ꯁꯤꯗꯣꯔꯦ꯫ ꯂꯣꯏꯔꯝꯗꯥꯏ꯫ ꯑꯩ ꯚꯤꯗꯤꯑꯣꯁꯦ ꯍꯧꯔꯁꯤꯀꯣ꯫ ꯍꯧꯔꯁꯤ꯫ ꯇꯥꯏꯉꯣ, ꯍꯧꯕ ꯌꯥꯔꯕꯣ? ꯉꯥꯏꯍꯥꯛ ꯄꯣꯊꯥꯈꯤꯒꯦꯔꯣ? ꯇꯧꯔꯁꯦ꯫ ꯐꯤ ꯑꯉꯧꯕ ꯑꯃ ꯄꯤꯔꯛꯑꯣ꯫ ꯐꯤ ꯑꯉꯧꯕ ꯑꯝꯇꯪ ꯂꯩꯔꯒꯗꯤꯀꯣ꯫ ꯃꯤꯁꯦ ꯊꯝꯅꯤꯡꯗꯦ, ꯚ꯭ꯌꯨꯁꯦ ꯑꯥ ꯌꯧꯁꯤꯟꯈꯤ꯫ ꯌꯧꯈ꯭ꯔꯦ꯫ ꯚ꯭ꯌꯨꯁ ꯈꯔ ꯌꯥꯝꯃꯗꯤ ꯐꯗꯣꯏꯅꯤ꯫ 60 ꯌꯧꯈ꯭ꯔꯦ꯫ ꯁꯤ ꯂꯥꯗ ꯍꯥꯏꯌꯣ, ꯐꯤ ꯂꯩꯔꯝꯒꯅꯤ꯫ ꯍꯥ? ꯁꯤ ꯂꯥꯗ ꯍꯥꯏꯌꯣꯕ꯫ ꯃꯥꯏ ꯃꯆꯥꯅꯨꯄꯤꯗꯨꯗ꯫ ꯇꯥꯃꯣ, ꯃꯣꯏꯗꯤ ꯇꯥꯟꯊꯣꯛꯈ꯭ꯔꯣ, ꯏꯕꯥꯅꯤ ꯗꯦꯠ ꯇꯧꯁꯦ꯫ ꯃꯣꯏ ꯆꯠꯈ꯭ꯔꯣ ꯍꯥꯏꯌꯣ, DSPꯒꯤ ꯊꯣꯛꯈ꯭ꯔꯣ ꯍꯥꯏꯌꯣ, ꯃꯥꯒ ꯊꯣꯛꯈ꯭ꯔꯣ, ꯑꯉꯥꯡꯒ ꯊꯣꯛꯈ꯭ꯔꯣ ꯍꯥꯏꯌꯣ, ꯗꯦꯠ ꯇꯧꯁꯦ ꯏꯕꯥꯅꯤ꯫ DSPꯒꯤ ꯇꯥꯟꯊꯣꯛꯈ꯭ꯔꯣ ꯑꯝꯇ꯫ ꯇꯥꯟꯊꯣꯛꯈ꯭ꯔꯣ, ꯆꯠꯂꯣ ꯍꯥꯏꯌꯣ꯫ ꯅꯪ ꯚꯔꯖꯤꯟ ꯀꯥꯏꯔꯒꯦ ꯍꯧꯖꯤꯛ? ꯅꯪ, ꯏꯕꯣ, ꯅꯪꯀꯣ꯫ ꯑꯩ ꯇꯥꯟꯊꯣꯛꯑ ꯀꯩꯅꯣ ꯅꯣꯏꯅꯤ ꯈꯟꯅꯗꯣꯏꯁꯦ? ꯅꯠꯇꯦ, ꯁꯨꯝ ꯋꯥꯔꯤꯅ ꯑꯩꯅ ꯇꯥꯟꯊꯣꯛꯑꯝꯕ ꯉꯝꯗꯣꯏꯅꯤ꯫ ꯇꯥꯟꯊꯣꯛꯑꯣ, ꯑꯩꯈꯣꯏ ꯇꯥꯟꯊꯣꯛꯑꯁꯤ꯫ ꯑꯁꯦꯡꯕ ꯇꯥꯟꯊꯣꯛꯈ꯭ꯔꯣ꯫ ꯁꯨꯝ ꯉꯥꯡ ꯂꯩ ꯏꯕꯥꯅꯤꯒꯤ ꯇꯨꯡꯗ꯫ ꯑꯣ, ꯆꯠꯈ꯭ꯔꯣ, ꯆꯠꯈ꯭ꯔꯣ, ꯅꯪ ꯆꯠꯈ꯭ꯔꯣ, ꯌꯥꯔꯦ꯫ ꯃꯥ ꯗꯔꯀꯥꯔ ꯑꯣꯏꯗ꯭ꯔꯦꯕ꯫ ꯗꯦꯠ ꯇꯧꯕ ꯌꯥꯗ꯭ꯔꯦ꯫ ꯇꯥꯟꯊꯣꯛꯈ꯭ꯔꯣ꯫ ꯇꯥꯟꯊꯣꯛꯈ꯭ꯔꯣ, ꯇꯥꯟꯊꯣꯛꯈ꯭ꯔꯣ, ꯅꯪ ꯗꯦꯠ ꯇꯧꯕ ꯌꯥꯗ꯭ꯔꯦ꯫ ꯅꯪ ꯋꯥꯏ ꯆꯤꯜꯂꯦꯌꯣ꯫ ꯆꯠꯂꯣ, ꯅꯪ ꯑꯩ ꯆꯠꯍꯧꯔꯒꯦ, ꯁꯤ ꯌꯧꯁꯤꯜꯂꯛꯑꯗꯤ꯫ ꯋꯥꯏ ꯆꯤꯜꯂꯦꯌꯣ, ꯋꯥꯏ ꯆꯤꯜꯂꯦꯌꯣ꯫ ꯋꯥꯏ ꯆꯤꯜꯂꯦ, ꯋꯥꯏ ꯆꯤꯜꯂꯦ, ꯌꯥꯔꯦ꯫ ꯀꯩꯅꯥ ꯈꯠꯅꯕ ꯑꯩꯈꯣꯏ ꯊꯧꯔꯥꯡ ꯇꯧꯔꯣ꯫ ꯑꯅꯤꯁꯦ ꯌꯥꯗ꯭ꯔꯦ꯫ ꯚꯤꯗꯤꯑꯣ ꯅꯝꯅꯕ ꯍꯧꯔꯁꯤ ꯇꯥꯏꯉꯣ꯫ ꯑꯗꯨꯗꯤ ꯚꯤꯗꯤꯑꯣ ꯅꯝꯕ ꯍꯧꯔꯁꯤꯀꯣ꯫ ꯃꯤꯅꯤꯠ 5ꯗ ꯄꯤꯊꯣꯛꯑꯣ꯫